ꓡꓪ ꓟꓴ ꓗꓪ ꓕꓯ ꓢꓲ ꓗꓪ ꓠꓽ ꓕꓲ ꓞꓲꓼ ꓶꓻ ꓙꓳ ꓫꓱ ꓙꓳ ꓥꓳ꓿ ꓡꓪ ꓟꓴ ꓗꓪ ꓕꓯ ꓢꓲ ꓗꓪ ꓠꓽ ꓕꓲ ꓞꓲꓼ ꓕꓲ ꓐꓽ ꓢꓯꓼ ꓔꓬ ꓥꓳ꓿ ꓬꓲꓼ ꓤ ꓠꓬꓲ ꓤ ꓐꓴ ꓮꓽ ꓚꓵ ꓢꓴ ꓧꓪ ꓧꓪ ꓪꓴ-ꓢ ꓖꓶ ꓥꓳ ꓙꓳ ꓖꓶ ꓝꓲ ꓐꓰ ꓓꓽ ꓪꓴꓸ ꓐꓯ ꓠꓲꓹ ꓫꓵˍ ꓡꓳ꓿ ꓮ ꓟꓶ ꓣꓳ ꓔꓬ ꓕ ꓟ ꓟꓲ ꓠꓯ ꓕꓱ ꓟ ꓠꓬ ꓕꓲ ꓠꓬꓲ ꓪ ꓙꓳ ꓬꓲ ꓫꓸ ꓓꓴ ꓟꓽ ꓘꓹ ꓛꓲ ꓓꓴ ꓮꓽ ꓟꓬꓹ ꓖꓳ ꓡꓱ ꓙꓳ ꓡꓰ ꓔ ꓡꓳ꓿ ꓮ ꓡꓲ ꓐꓯ ꓠꓬ ꓢꓲ ꓒꓽ ꓐꓯ ꓘꓶꓽ ꓟꓲ ꓐꓲ ꓡ ꓔꓬ ꓟ ꓥꓳ ꓐꓰ ꓣꓳ ꓖꓳ ꓡꓱ ꓢꓰꓽˍ ꓡꓳ꓿ ꓕꓱ ꓟ ꓑꓶꓸ ꓓꓴ ꓬꓲ ꓫꓸ ꓓꓴ ꓓꓵꓽ ꓙ ꓪꓴꓽ ꓧꓶ ꓓꓴ ꓠꓲꓹ ꓟ ꓟꓽ ꓢ ꓓꓴ ꓮꓽ ꓟꓬꓹ ꓖꓳ ꓡꓱ ꓙꓳ ꓔꓬ ꓡꓳ꓿ ꓕꓲ ꓐꓱ ꓢꓴ ꓠꓬ ꓚꓲ ꓛꓬ ꓤꓲ ꓔꓯ ꓡꓰ ꓠꓲꓹ ꓜꓳ ꓠ ꓛꓲ ꓗꓷ ꓡꓰ ꓔꓬ ꓟ ꓖꓳ ꓡꓱ ꓙꓳˍ ꓡꓳ ꓐꓰ ꓣꓳ ꓡꓳ ꓟꓳ ꓓꓻ ꓟ ꓖꓳ ꓡꓱ ꓥ ꓡꓳ꓿ ꓖꓳ ꓡꓱ ꓥ ꓟꓲ ꓣꓳ ꓪꓴ-ꓢ ꓤ ꓠꓱ ꓐꓴ ꓐꓰ ꓶ ꓠꓬ ꓢꓲ ꓒꓽ ꓬꓰ-ꓢꓴ ꓙꓲ-ꓢꓴ ꓡꓰ ꓥ ꓟꓲ ꓝꓲ ꓓꓴ ꓒꓳ-ꓡꓳ ꓡꓰ ꓥ ꓟꓲ ꓣꓳ ꓔꓯ ꓗꓹ ꓛꓲ ꓛꓲ ꓔꓬ ꓟ ꓠꓹ ꓟ ꓐꓰ ꓶ ꓣꓳ ꓔꓯ ꓖꓳ ꓡꓱ ꓚꓱꓹ ꓟꓴ ꓖꓶ ꓓꓻ ꓡꓳ꓿ ꓝꓲ ꓓꓴ ꓒꓳ-ꓡꓳ ꓡꓰ ꓒꓲ-ꓒꓲ ꓡ ꓞꓳ ꓐꓴ ꓔꓯ ꓐꓯ ꓖꓶˍ ꓟ ꓗꓪ ꓠꓴ ꓪꓽ ꓠꓬ ꓗꓹ ꓛꓲ ꓔꓬ ꓗꓹ ꓛꓲ ꓔꓬ ꓐꓰ ꓖꓳ ꓡꓱ ꓐꓯ ꓖꓶˍ ꓟ ꓖꓳ ꓡꓱ ꓥ ꓡꓳ꓿ ꓕꓱ ꓟ ꓑꓶꓸ ꓓꓴ ꓣꓳ ꓪꓴ-ꓢ ꓤ ꓠꓱ ꓐꓴ ꓠꓬ ꓮ ꓡꓲ ꓫꓵꓽ ꓠꓬꓲ ꓔꓳꓹ ꓜꓳꓽˍ ꓟꓲ ꓠꓲꓹ ꓟ ꓢ ꓢ ꓗꓹ ꓛꓲ ꓛꓲ ꓔꓬ ꓐ ꓠꓹ ꓟ ꓬꓳ ꓚꓬ ꓡꓳ꓿ ꓕꓱ ꓟ ꓪ ꓐꓰ ꓠꓬꓲ ꓟꓲ ꓣꓳ ꓤꓲ ꓦꓬꓼ ꓠꓬꓲ ꓗꓪ ꓗꓹ ꓛꓲ ꓛꓲ ꓠꓲꓹ ꓟ ꓢ ꓢ ꓔꓬ ꓐ ꓠꓹ ꓟ ꓐꓰ ꓶ ꓬꓲ ꓤꓲ ꓐꓯ ꓠꓬ ꓮꓽ ꓟꓬꓹ ꓚꓱꓹ ꓙꓳˍ ꓥ꓿ ꓛꓳꓼ ꓚꓱꓹ ꓔꓯ ꓥꓪ ꓓꓴꓸ ꓓꓴ ꓐꓯ ꓢꓴ ꓣꓳ ꓕꓲ ꓣꓳ ꓛꓳ ꓢꓯꓼ ꓖꓶ ꓡ ꓘꓳ ꓠꓲꓹ ꓫꓵˍ ꓟ ꓖꓳ ꓡꓱ ꓥ ꓡꓳ꓿ ꓕꓱ ꓟ ꓠꓬ ꓥꓪ ꓚꓲ ꓛꓬ ꓔꓳꓹ ꓜꓳꓽˍ ꓟ ꓗꓪ ꓐꓰ ꓥ ꓟꓲ ꓥꓳ꓿ ꓢꓲꓽ ꓬ ꓕꓳ ꓶ ꓟꓸ ꓖꓶ ꓔ ꓟ ꓗꓪ ꓐꓰ ꓟꓲ ꓥ ꓡꓳ꓿ ꓝꓮꓲ ꓠꓬ ꓙꓽ ꓗꓴꓸ ꓠꓲꓹ ꓙꓳ ꓢꓴ ꓐꓴ ꓬꓲ ꓪꓽ ꓔꓳꓹ ꓜꓳꓽˍ ꓟ ꓗꓪ ꓐꓰ ꓬꓲ ꓪꓽ ꓟꓸ ꓖꓶ ꓔ ꓟ ꓐꓯ ꓘꓶꓽ ꓗꓪ ꓐꓰ ꓟꓲ ꓖꓳ ꓡꓱ ꓥ ꓡꓳ꓿ ꓗꓷ ꓠꓬꓲ ꓕꓱ ꓪ ꓬꓲ ꓪꓴꓸ ꓕꓲ ꓫꓵꓽ ꓠꓬ ꓮꓸ ꓫꓵ ꓥ ꓐꓯ ꓠꓬ ꓚꓵ ꓚꓵ ꓟ ꓠꓲꓹ ꓟ ꓢ ꓢ ꓗꓹ ꓛꓲ ꓛꓲ ꓔꓬ ꓐ ꓠꓹ ꓟ ꓐꓱ ꓶ ꓠꓬ ꓙꓲˍ ꓟ ꓓꓵꓽ ꓙꓽ ꓟꓽ ꓙꓲ ꓙꓲ ꓫꓵꓽ ꓓꓵꓽ ꓙꓽ ꓠꓹ ꓫꓵꓽ ꓟꓲ ꓮꓽ ꓟꓬꓹ ꓙꓳ꓿ ꓙꓲˍ ꓟ ꓓꓵꓽ ꓙꓽ ꓙꓲˍ ꓟ ꓬꓰ ꓐ ꓠꓹ ꓟ ꓮꓽ ꓘꓶꓸ ꓬꓰ ꓚꓬ꓿ ꓮ ꓕꓯ ꓟꓲ ꓙꓲˍ ꓟ ꓓꓵꓽ ꓙꓽ ꓐ ꓡ ꓢꓴ ꓠꓬ ꓙꓲˍ ꓟ ꓬꓰ ꓐ ꓡ ꓡꓳ꓿ ꓗꓷ ꓠꓬꓲ ꓙꓲˍ ꓟ ꓬꓰ ꓐ ꓠꓹ ꓟ ꓐꓱ ꓶ ꓠꓬ ꓣꓳ ꓮ ꓡꓲ ꓥ ꓡꓰ ꓠꓲꓹ ꓟ ꓠꓯꓸ ꓪ ꓙꓲˍ ꓟ ꓗꓷ ꓔ ꓠꓹ ꓔ꓿ ꓢꓲ ꓒꓽ ꓬꓰ-ꓢꓴ ꓙꓲ-ꓢꓴ ꓡꓰ ꓡꓴꓽ ꓘꓹ ꓕꓳ ꓶ 6 ꓕꓱ 45 ꓝꓲ ꓟ ꓐꓯˍ ꓟ ꓠꓬ ꓞꓳ ꓙꓲ ꓠꓬ ꓬꓲ ꓠꓲꓹ ꓟ ꓠꓯꓸ ꓗꓪ ꓙꓲˍ ꓟ ꓫ ꓗꓷ ꓔ ꓟ ꓑꓶꓸ ꓓꓴ ꓙꓲˍ ꓟ ꓣꓳ ꓓꓳ ꓡ ꓡꓳ꓿ ꓞꓳ ꓥꓶˍ ꓟꓲ ꓬꓲ ꓠꓲꓹ ꓟ ꓠꓯꓸꓼ ꓗꓪ ꓥꓶˍ ꓟ ꓫ ꓗꓷ ꓔ ꓟ ꓑꓶꓸ ꓓꓴ ꓥꓶˍ ꓟ ꓣꓳ ꓓꓳ ꓡ ꓡꓳ꓿ ꓞꓳ ꓤ ꓠꓲꓹ ꓟ ꓠꓯꓸꓼ ꓗꓪ ꓐꓲ ꓢ ꓟ ꓠꓬ ꓕꓯꓽ ꓢꓲ ꓪ ꓓꓳ ꓡ ꓡꓳ ꓐꓰ ꓖꓶ ꓡꓰ ꓐꓯˍ ꓡꓳ꓿ ꓥꓪ ꓙꓱ ꯊꓳ ꓶ 4 ꓕꓱ 23 ꓝꓲ ꓪ ꓠꓴ ꓪꓽ ꓧꓪꓸ ꓛꓲꓽ ꓢꓲ ꓤ ꓟꓳ꓾ ꓠꓴ ꓪꓽ ꓠꓲꓹ ꓟ ꓔꓯ ꓔ ꓙ꓿ ꓮ ꓡꓲ ꓐꓯ ꓠꓬ ꓠꓴ ꓪꓽ ꓤꓲ ꓗꓪ ꓒꓲꓼ ꓡ ꓟꓽ ꓒꓲꓼ ꓡ ꓐꓯˍ ꓟ ꓠꓬ ꓠꓴ ꓪꓽ ꓠꓲꓹ ꓟ ꓠꓯꓸꓼ ꓗꓪ ꓐꓰ ꓥ ꓡꓳ ꓐꓰ ꓖꓶ ꓡꓰ ꓐꓯˍ ꓡꓳ꓿ ꓕꓱ ꓟ ꓑꓶꓸ ꓓꓴ ꓣꓳ ꓙꓲˍ ꓟ ꓣꓱꓽ ꓬꓰ ꓐ ꓠꓹ ꓟ ꓐꓱ ꓶ꓾ ꓣꓳ ꓠꓲꓹ ꓟ ꓢ ꓐ ꓠꓹ ꓟ ꓐꓱ ꓶ ꓠꓬ ꓣꓳ ꓠꓲꓹ ꓟ ꓠꓯꓸꓼ ꓗꓪ ꓙꓲˍ ꓟ ꓓꓵꓽ ꓙ ꓙꓲˍ ꓟ ꓗꓷ ꓔ ꓠ ꓔ ꓡꓳ ꓐꓯˍ ꓟ ꓬꓲ ꓪꓴꓸ ꓕꓲ ꓘꓶꓽ ꓖꓳ ꓡꓱ ꓥ ꓡꓳ꓿ ꓠꓬꓲ ꓟ ꓕꓲ ꓟ ꓠꓬ ꓖꓽ ꓖꓶ ꓥ ꓕ ꓑꓳꓸ ꓔꓯ ꓖꓽ ꓖꓶ꓾ ꓮꓽ ꓙꓵ ꓔꓯ ꓖꓽ ꓖꓶ꓾ ꓠꓴ ꓖꓽ ꓖꓶˍ ꓠꓬ ꓠꓲꓹ ꓟ ꓢ ꓠꓲꓹ ꓒꓴ ꓗꓹ ꓛꓲ ꓐ ꓡ ꓡꓳ ꓐꓯˍ ꓟ ꓕꓱ ꓟ ꓢꓲ ꓒꓽ ꓬꓰ-ꓢꓴ ꓡꓰ ꓐꓯˍ ꓟ ꓐꓯ ꓘꓶ ꓥꓳ꓿ ꓝꓲ ꓓꓴ ꓕꓳ ꓶ 7 ꓕꓱ ꓟ 60 ꓝꓲ ꓗꓪ ꓟꓲꓽ ꓙ ꓢꓲ ꓕꓲ ꓩ ꓔꓯ ꓢꓴ ꓡꓰ ꓡꓳꓺ ꓖꓪ ꓡꓳ ꓕ ꓡꓳ ꓖꓪ ꓡꓳ ꓕ ꓡꓳ ꓬꓲ ꓢꓯꓼ ꓟꓬ ꓕꓲ ꓐꓯ ꓬꓰ ꓕꓯ ꓬꓲ ꓫꓵ ꓕꓲ ꓘꓶꓽ ꓐꓯ ꓐꓯ ꓠꓬ ꓢꓲ ꓒꓽ ꓬꓰ-ꓢꓴ ꓙꓲ-ꓢꓴ ꓡꓯꓼ ꓐꓳ ꓔꓶꓸ ꓓꓴ ꓪ ꓐꓯˍ ꓟ ꓐꓯ ꓘꓶꓽ ꓡꓰ ꓐꓰ ꓐꓹ ꓐꓳ ꓬꓲ ꓪꓽ ꓔꓯ ꓖꓽ ꓖꓶ꓾ ꓬꓲ ꓪꓽ ꓮꓸ ꓫꓵ ꓬꓰˍ ꓟ ꓬꓲ ꓪꓽ ꓟꓽ ꓢꓷꓸ꓿ ꓟ-ꓕꓲ ꓕꓳ ꓶ 18 ꓕꓱ 22 ꓝꓲ ꓗꓪ ꓝꓲ ꓓꓴ ꓒꓲ-ꓕꓱ ꓠꓬ ꓢꓲ ꓒꓽ ꓔꓯ ꓠꓬꓲ ꓢꓲ ꓒꓽꓳ ꓥꓪ ꓬꓲꓼ ꓥꓪ ꓠꓬꓲ ꓪꓴꓸ ꓔꓯ ꓥꓪ ꓫꓵꓽ ꓧꓪꓹ ꓖꓽ ꓖꓶ ꓠꓬ ꓟꓽ ꓓ ꓡ ꓐꓯ꓿ ꓟꓽ ꓓ꓿ 70 ꓧꓪꓹ ꓫꓵꓽ ꓧꓪꓹ ꓐꓯ ꓥ꓿ ꓚꓵ ꓚꓵ ꓥꓳ꓿ ꓣꓳ ꓛꓳꓽ ꓒꓯꓹ ꓪꓴꓸ ꓔꓯ ꓖꓽ ꓖꓶ ꓠꓬ ꓣꓳ ꓠꓲꓹ ꓟ ꓘꓶꓸ ꓢ꓿ ꓣꓳ ꓖꓽ ꓖꓶ ꓠꓬ ꓖꓽ ꓖꓶ ꓪ ꓡꓰ ꓢꓴ ꓡꓰ ꓗꓹ ꓛꓲ꓿ ꓣꓳ ꓖꓽ ꓖꓶ ꓢꓴ ꓟꓲ ꓪꓴꓸ ꓜꓲ ꓗꓹ ꓛꓲ꓿ ꓕꓲ ꓧꓪꓹ ꓖꓽ ꓖꓶ ꓠꓬ ꓠꓬꓲꓽ ꓧꓪꓹ ꓖꓽ ꓖꓶ ꓐ ꓡ꓾ ꓮ ꓟꓬꓸ ꓧꓪꓹ ꓖꓽ ꓖꓶ ꓐ ꓡ꓾ ꓠꓲꓹ ꓒꓴ ꓗꓹ ꓛꓲ ꓓꓴ ꓠꓬ ꓕꓱ ꓟ ꓥ ꓡꓳ ꓐꓰ ꓖꓳ ꓡꓱ ꓟꓳꓻ ꓟ ꓖꓳ ꓡꓱ ꓥ ꓡꓳ꓿ ꓢ ꓟ ꓕꓲ ꓟ ꓠꓬ ꓮꓸ ꓫꓵ ꓔꓯ ꓟꓲ ꓙꓲˍ ꓕꓲ ꓒꓳꓹ ꓗꓪ ꓐꓰ ꓟꓳꓻ ꓐ ꓡ ꓝꓲ꓿ ꓮꓽ ꓟ ꓔꓯ ꓟꓲ ꓮꓸ ꓫꓵ ꓗꓪ ꓟꓲ ꓮ ꓡꓲ ꓗꓪ ꓥ ꓟꓲ ꓙꓲˍ ꓕꓲ ꓒꓳꓹ ꓗꓪ ꓟꓳꓻ ꓐ ꓡ ꓝꓲ ꓐꓰ ꓖꓳ ꓡꓱ ꓐꓯˍ ꓥ꓿ ꓞꓳ ꓤ ꓠꓬ ꓠꓬꓲꓽ ꓫꓵ ꓙꓳˍ ꓣꓳ꓿ ꓮ ꓔꓲ ꓜꓳꓽ ꓡ ꓜꓳꓽ ꓡ ꓔ ꓟꓲ ꓮꓽ ꓘꓶꓸ ꓟꓽ ꓜꓳꓽ꓿ ꓙꓲ ꓙꓲ ꓠꓽ ꓮꓽ ꓘꓶꓸ ꓟꓽ ꓙꓲ ꓟꓽ ꓙꓲ ꓟꓽ ꓒꓲꓼ ꓡ ꓬꓲ ꓫꓸ ꓥ ꓟꓽ ꓜꓳꓽ ꓕꓯ ꓟ ꓒꓲꓼ ꓡ ꓟꓽ ꓓ ꓔ ꓟ ꓖꓳ ꓕꓲ ꓧꓳꓽ ꓐꓱ ꓶ ꓠꓬ ꓮ ꓕꓯ ꓡꓰ ꓠꓲꓹ ꓟ ꓗꓹ ꓛꓲ ꓓꓴ ꓮꓽ ꓘꓶꓸ ꓟꓽ ꓙꓳ꓿ ꓧꓪꓸ ꓡꓰ ꓮꓽ ꓘꓶꓸ ꓟꓽ ꓧꓪꓸ ꓡꓰ ꓐ ꓡ꓿ ꓗꓪ ꓟꓲ ꓕꓲ ꓗ ꓔꓳ ꓮꓽ ꓘꓶꓸ ꓟꓽ ꓜꓳꓽ ꓜꓳꓽ ꓟꓽ ꓙꓲ ꓙꓰ ꓔ ꓟꓲ ꓦ ꓮꓽ ꓘꓶꓸ ꓗꓷ ꓟꓽ ꓜꓳꓽ ꓟꓽ ꓔ꓾ ꓙꓲ ꓡ ꓓ ꓥ꓾ ꓜꓳꓽ ꓡ ꓓ ꓥ꓾ ꓒꓲꓼ ꓡ ꓓ ꓥ꓾ ꓧꓪꓸ ꓡꓰ ꓓ ꓥ ꓐꓯˍ ꓟ ꓙꓲˍ ꓕꓲ ꓒꓳꓹ ꓗꓪ ꓟꓳꓻ ꓐ ꓡ ꓢꓴ ꓠꓬ ꓠꓲꓹ ꓟ ꓡꓰ ꓗꓹ ꓛꓲ ꓧꓪꓸ ꓡꓰ ꓧꓪꓸ ꓡꓰ ꓡ ꓡꓳ꓿ 2005 ꓘꓳꓼ ꓗꓪ ꓕꓯ ꓟꓲ ꓠꓯ ꓕꓯꓽ ꓢꓴ ꓗꓪ ꓮꓸ ꓓꓲꓽ ꓐꓲˍ ꓟ ꓤ ꓟꓶ ꓡꓯꓸ ꓔꓯꓸˍ ꓟ ꓟꓲ-ꓢꓲ ꓪꓳꓽ ꓐꓯˍ ꓟ ꓐꓲ ꓔꓯꓸˍ ꓟ ꓜꓲꓼ ꓓꓴ ꓕꓲ ꓟ ꓬꓲ ꓜꓲ ꓐꓯ ꓠꓬ ꓕꓲ ꓘꓳꓼ ꓡꓰ ꓙꓳˍ ꓡꓳ꓿ ꓮ ꓕꓱ ꓗꓪ ꓘꓯ-ꓠ-ꓓ ꓗꓪ ꓟ ꓮꓸ ꓟꓲ ꓤ 23 ꓘꓳꓼ ꓙꓳˍ ꓟ ꓮꓸ ꓟꓲ ꓤ ꓕꓲ ꓣꓳ ꓬꓲ ꓟꓲ ꓠꓬ ꓠ-ꓔ-ꓡꓲ ꓐꓴ-ꓪ-ꓖꓷ-ꓣꓲ ꓐꓯˍ ꓟ ꓮꓸ ꓟꓲ ꓕꓲ ꓟ ꓬꓲ ꓔꓯ ꓧꓪ ꓡꓳ꓿ ꓬꓲ ꓮꓽ ꓘꓶꓸ ꓐꓲ ꓦ ꓠꓴ ꓠꓬ ꓟꓲ ꓠꓯ ꓕꓯꓽ ꓢꓴ ꓪꓽ ꓮꓽ ꓘꓶꓸ ꓐꓲˍ ꓟ ꓮꓸ ꓓꓲꓽ ꓐꓲˍ ꓟ ꓠꓴ ꓔꓯ ꓐꓲ ꓡꓯꓼ ꓫꓴ ꓮꓽ ꓘꓶꓸ ꓐꓲˍ ꓟ ꓐꓲ ꓙꓴꓽ ꓪꓴꓸ ꓛꓴꓽ ꓖꓶ ꓓꓴ ꓥꓳ꓿ ꓪꓴꓸ ꓟꓲ ꓠꓴ ꓟꓽ ꓖꓶ ꓠꓬꓲ ꓗꓴꓸ ꓚ ꓪ ꓠꓴ ꓞꓳ ꓤ ꓐꓴ ꓐꓱ ꓖꓶ ꓙꓲ ꓖꓴ ꓕꓲ ꓫꓵꓽ ꓫꓸ ꓕꓲ ꓐꓯ꓿ ꓮꓸ ꓟꓲ ꓠꓽ ꓖꓳ ꓟ ꓓꓵꓽ ꓙꓽ ꓫꓵꓽ ꓠꓬꓲ ꓢꓲ ꓠꓬꓲ ꓥꓳ꓿ ꓟꓲ ꓠꓯ ꓕꓱ ꓟ ꓕꓯꓽ ꓢꓲ ꓠꓬ ꓬꓲ ꓫꓸ ꓓꓴ ꓬꓲ ꓢ ꓓꓴ ꓓꓵꓽ ꓙꓽ ꓪꓴꓽ ꓧꓶ ꓓꓴ ꓗꓹ ꓛꓲ ꓓꓴ ꓬꓲ ꓫꓵꓽ ꓙꓬ ꓟꓬ ꓐꓲ ꓢ ꓖꓳ ꓡꓱ ꓙꓳ ꓢ꓿ ꓖꓳ ꓟꓲ ꓮꓽ ꓙꓵ ꓔꓯ ꓡꓳꓸ ꓫꓵꓽ ꓠꓬꓲ ꓖꓶ ꓠꓬ ꓳ ꓟꓲ ꓠꓯ ꓕꓱ ꓟ ꓠꓽ ꓔꓬ ꓙꓰˍ ꓟ ꓔꓬ ꓗꓹ ꓛꓲˍ ꓟ ꓔꓬ ꓠ ꓔ ꓟ ꓟꓲ ꓠꓯ ꓥ ꓡꓳ ꓐꓯˍ ꓟ ꓙꓰ ꓕꓲ ꓒꓳꓹ ꓪ ꓟꓳ ꓐ ꓡ꓿ ꓖꓳ ꓟ ꓔꓯ ꓟꓬ ꓢꓲꓽ ꓡꓰ ꓟꓳ ꓠꓲꓹ ꓟ ꓠꓯꓸ ꓪ ꓓꓵꓽ ꓡ ꓐ ꓡ ꓠꓴ ꓗꓹ ꓛꓲˍ ꓡꓳ ꓐꓰ ꓮꓸ ꓟꓲ ꓖꓳ ꓟ ꓖꓳ ꓡꓱ ꓐꓯˍ ꓡꓳ꓿ ꓙꓽ ꓗꓴꓸ ꓠꓲꓹ ꓙꓳ ꓢꓴ ꓡꓰ ꓐꓯˍ ꓟ ꓐꓯ ꓘꓶ ꓠꓬ ꓠꓴ ꓒꓬꓱꓼ ꓡ ꓟ ꓔꓳꓹ ꓜꓳꓽˍ ꓟ ꓮꓽ ꓙꓵ ꓔꓯ ꓬꓲ ꓫꓸ ꓓꓴ ꓬꓲ ꓢ ꓓꓴ ꓮꓽ ꓙꓵ ꓔꓯ ꓘꓳ ꓣꓴ ꓗꓪ ꓚꓰ ꓥꓳ ꓐꓳ ꓐꓯ ꓠꓬ ꓮꓸ ꓫꓵ ꓐꓰ ꓫꓱ ꓐꓯ ꓠꓬ ꓟꓴ ꓖꓪ ꓢꓯꓼ ꓟꓴ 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 ꓖꓪ ꓢꓯꓼ ꓛꓲ ꓐꓶ ꓢꓯꓼ ꓠꓸ ꓢ ꓢꓯꓼ ꓡꓰ ꓐꓰ ꓔ ꓡꓳ ꓐꓰ ꓖꓳ ꓡꓱ ꓐꓯ꓿ ꓖꓳ ꓡꓱ ꓠꓬꓲ ꓚꓵ ꓚꓵ ꓟ ꓮꓽ ꓙꓵ ꓔꓯ ꓘꓳ ꓣꓴ ꓐ ꓡ ꓗꓹ ꓛꓲˍ ꓡꓳ ꓙꓲˍ ꓡꓳ ꓐꓰ ꓟꓳꓻ ꓐ ꓡ ꓐꓴ ꓠꓬ ꓠꓲꓹ ꓟ ꓢ ꓡꓳ ꓐꓰ ꓖꓳ ꓡꓱ ꓐꓯˍ ꓡꓳ꓿ ꓮ ꓟꓶ ꓡꓲ ꓟ ꓕꓲ ꓟ ꓠꓬ ꓙꓳˍ ꓟ ꓮꓽ ꓙꓵ ꓔꓯ ꓠꓲꓹ ꓠꓵ꓾ ꓠꓴ ꓠꓲꓹ ꓠꓵ꓾ ꓮꓽ ꓙꓵ ꓔꓯ ꓠꓲꓹ ꓠꓵ꓿ ꓢꓲ ꓒꓽ ꓐꓯˍ ꓟ ꓠꓬ ꓛꓴꓽ ꓙꓳ ꓢꓴ ꓔꓯ ꓟꓲ ꓠꓲꓹ ꓠꓵ ꓐꓯˍ ꓡꓳ꓿ ꓣꓳ-ꓟ ꓕꓳ ꓶ 13 ꓕꓱ 8 ꓝꓲ ꓪ ꓐꓯˍ ꓟ ꓠꓬ ꓠꓴ ꓪꓽ ꓕꓲ ꓣꓳ ꓛꓳꓽ ꓣꓳ ꓠꓲꓹ ꓠꓵ ꓡꓯꓽ ꓘꓳˍ ꓟ ꓡꓰ ꓟꓽ ꓥ ꓠꓬ ꓮꓽ ꓟ ꓔꓯ ꓟꓬ ꓫꓵ ꓕꓽ ꓐꓱ ꓐꓯ꓿ ꓛꓳꓽ ꓒꓯꓹ ꓔꓯ ꓮꓽ ꓘꓶꓸ ꓠꓲꓹ ꓠꓵ ꓠꓬ ꓣꓳ ꓠꓲꓹ ꓠꓵ ꓠꓹ ꓟ ꓚꓱꓹ ꓮꓽ ꓘꓶꓸ ꓙꓳ ꓡ꓿ ꓛꓳꓽ ꓒꓯꓹ ꓔꓯ ꓮꓽ ꓘꓶꓸ ꓠꓲꓹ ꓠꓵ ꓠꓬ ꓬꓲ ꓪꓽ ꓣꓳ ꓔꓯ ꓠꓲꓹ ꓠꓵ ꓡ ꓣꓳ ꓠꓬ ꓪ ꓜꓲ ꓗꓹ ꓛꓲ ꓮꓽ ꓘꓶꓸ ꓠꓲꓹ ꓠꓵ ꓐ ꓡ ꓟ ꓗꓹ ꓛꓲ ꓐ ꓡ ꓟ ꓚꓱꓹ ꓠꓬ ꓖꓳ ꓡꓱ ꓙꓳˍ ꓡꓳ ꓐꓰ ꓖꓳ ꓡꓱ ꓐꓯˍ ꓡꓳ꓿ ꓮ ꓟꓶ ꓡꓳꓹ ꓬꓰˍ ꓟ ꓠꓬꓲꓽ ꓟ ꓕꓲ ꓟ ꓥꓪꓽ ꓟ ꓕꓲ ꓟ ꓠꓬ ꓮꓸ ꓫꓵ ꓥ ꓐꓯ ꓕꓯ ꓠꓬ ꓮꓽ ꓟ ꓔꓯˍ ꓟꓲ ꓮꓸ ꓫꓵ ꓔꓯˍ ꓟꓲ ꓮ ꓡꓲ ꓗꓪ ꓥ ꓟꓲ ꓠ ꓠꓹ ꓗꓴꓸ ꓖꓶ꓾ ꓠ ꓠꓹ ꓗꓴꓸ ꓖꓶ ꓠꓽ ꓔ꓿ ꓞꓳ ꓠꓬ ꓮ ꓕꓯ ꓟꓬ ꓣꓳ ꓔꓯ ꓙꓲˍ ꓟ ꓣꓳ ꓠꓲꓹ ꓫꓵˍ ꓟ ꓡꓰ ꓠꓬ ꓮ ꓕꓯ ꓡꓰ ꓒꓬꓱꓼ ꓡ ꓟꓽ ꓓ꓿ ꓣꓳ ꓡ ꓕꓲ ꓫꓵꓽ ꓝꓲˍ ꓟꓲ ꓕꓲ ꓫꓵꓽ ꓬꓲꓻ ꓖꓶ ꓡꓯ ꓐꓯˍ ꓟꓲ ꓮꓽ ꓙꓵ ꓡꓰ ꓖꓳ ꓡꓱ ꓒꓬꓱꓼ ꓡ ꓟꓽ ꓓ꓿ ꓖꓳ ꓡꓱ ꓥꓳ꓿ ꓗꓷ ꓠꓬꓲ ꓮꓽ ꓙꓵ ꓔꓯ ꓠ ꓠꓹ ꓗꓴꓸ ꓐ ꓠꓽ ꓔ꓿ ꓞꓳ ꓐꓳ ꓞꓳ ꓫꓸ ꓞꓳ ꓗ ꓞꓳ ꓐꓬ ꓮꓽ ꓙꓵ ꓔꓯ ꓠ ꓠꓹ ꓗꓴꓸ ꓐ ꓠꓽ ꓟ ꓮꓽ ꓘꓶꓸ ꓬꓳ ꓚꓬ ꓡꓳ꓿ ꓙꓽ ꓗꓴꓸ ꓠꓲꓹ ꓙꓳ ꓢꓴ ꓡꓰ ꓐꓯˍ ꓟ ꓐꓯ ꓘꓶ ꓠꓬ ꓮ ꓡꓲ ꓐꓯ ꓐꓯ ꓕꓯ ꓠꓬ ꓠ ꓠꓹ ꓗꓴꓸ ꓖꓶ꓿ ꓮ ꓡꓲ ꓫꓵ ꓔꓯ ꓟꓲ ꓠ ꓠꓹ ꓗꓴꓸ ꓖꓶ ꓠꓲꓹ ꓟ ꓢ ꓡꓳ꓿ ꓞꓳ ꓐꓳ ꓐꓴ ꓔꓯ ꓞꓳ ꓫꓸ ꓐꓴ ꓔꓯ ꓬꓲꓻ ꓫꓸ ꓢꓴ ꓐꓴ ꓔꓯ ꓮꓽ ꓟ ꓔꓯ ꓟꓲ ꓮꓸ ꓫꓵ ꓑꓶꓸ ꓓꓴ ꓫꓸ ꓮꓸ ꓫꓵ ꓑꓶꓸ ꓓꓴ ꓗꓹ ꓕꓱ ꓡꓱ ꓬꓰ ꓟꓽ ꓐ ꓡ ꓘꓴ ꓖꓳ ꓡꓱ ꓟꓽ ꓐꓯ꓿ ꓙꓲˍ ꓟ ꓙꓲˍ ꓟ ꓡꓰ ꓟꓳꓻˍ ꓟ ꓠꓬ ꓞꓳ ꓒꓵꓽ ꓞꓳ ꓙꓲ ꓐꓴ ꓬꓲ ꓟꓽ ꓙꓳˍ ꓟ ꓬꓲ ꓫꓱ ꓖꓳ ꓡꓱ ꓥ ꓡꓳ꓿ ꓖꓳ ꓡꓱ ꓥꓳ꓿ ꓕꓲ ꓒꓳꓹ ꓐꓯ ꓠꓬ ꓮꓸ ꓫꓵ ꓔꓯ ꓟꓲ ꓠ ꓠꓹ ꓗꓴꓸ ꓖꓶ ꓐ ꓡ ꓟ ꓞꓳ ꓔꓲ ꓒ ꓕꓲ ꓡ ꓞꓳ ꓠꓬ ꓞꓳ ꓒꓵꓽ ꓞꓳ ꓙꓲ ꓮꓽ ꓘꓶꓸ ꓦ ꓡꓱ ꓐꓳ ꓓ ꓟ ꓞꓳ ꓔꓲ ꓒ ꓥ ꓡꓳ ꓐꓯ ꓣꓳ ꓖꓳ ꓡꓱ ꓢꓷ ꓪ ꓓ ꓟ ꓖꓳ ꓡꓱ ꓥ ꓡꓳ ꓐꓯ ꓥ꓿ ꓞꓳ ꓟ ꓕꓲ ꓟ ꓠꓬ ꓫꓵꓽ ꓥ ꓐꓯ ꓕꓯ ꓠꓬ ꓓꓰꓽ ꓖꓶ ꓝꓲ ꓠꓬ ꓬꓰ ꓙ ꓐꓯ ꓥ꓿ ꓓꓰꓽ ꓖꓶˍ ꓟ ꓬꓰ ꓙˍ ꓟ ꓠꓬ ꓣꓳ ꓐꓯ ꓖꓶ ꓙꓲ ꓖꓴ ꓮꓽ ꓘꓶꓸ ꓙꓳˍ꓿ ꓕꓲ ꓧꓪꓹ ꓓꓰꓽ ꓖꓶ ꓠꓬ ꓣꓳ ꓝꓲ ꓧꓪꓹ ꓓꓰꓽ ꓖꓶ ꓐ ꓡ꓿ ꓕꓲ ꓧꓪꓹ ꓬꓰ ꓙ ꓖꓶ ꓠꓬ ꓝꓲ ꓧꓪꓹ ꓬꓰ ꓙ ꓐ ꓡ ꓟ ꓖꓳ ꓡꓱ ꓚꓱꓹ ꓙꓳˍ ꓡꓳ꓿ ꓖꓳ ꓡꓱ ꓥꓳ꓿ ꓣꓳ ꓐꓳ ꓠꓬ ꓡꓰ ꓔ ꓐꓯ ꓕꓯ ꓠꓬ ꓕꓽ ꓞꓹ ꓦꓬꓼ ꓥꓪ ꓙꓳ ꓡ ꓢꓲ ꓬꓰ ꓙ ꓠꓲ ꓥꓪ ꓢꓰꓸ ꓡꓰ ꓢꓲ ꓐꓯ ꓖꓶ ꓠꓲ ꓐꓯ ꓟ ꓬꓲ ꓖꓳ ꓠꓬ ꓬꓲ ꓚꓱꓹ ꓧꓪ ꓟꓽ ꓟꓶ꓿ ꓟꓲ ꓠꓯ ꓕꓽ ꓢꓴ ꓗꓪ ꓞꓳ ꓒꓵꓽ ꓮꓽ ꓘꓶꓸ ꓞꓳ ꓒꓵꓽ ꓮꓽ ꓟꓬꓹ ꓣꓳ ꓙꓳ ꓗꓳꓹ ꓣꓳ꓿ 1999 ꓘꓳꓼ ꓗꓪ ꓟꓽ ꓙꓳ ꓗꓷ ꓡꓰ ꓟ ꓞꓳ ꓟꓳꓽ ꓗ ꓡ ꓟ ꓥꓳ꓿ ꓟ-ꓓ ꓕꓱ-ꓣꓷ-ꓜ ꓐꓯˍ ꓟ ꓞꓳ ꓟꓳꓽ ꓕꓲ ꓣꓳ ꓮꓽ ꓟ ꓟꓲ ꓬꓲ ꓔꓯ ꓮꓽ ꓘꓶꓸ ꓠꓲꓹ ꓠꓯ꓾ ꓬꓲ ꓔꓯ ꓮꓽ ꓘꓶꓸ ꓦ ꓡꓱ ꓐꓳˍ꓾ ꓬꓲ ꓔꓯ ꓮꓽ ꓘꓶꓸ ꓦ ꓡꓱ ꓐꓳˍ꓾ ꓮꓽ ꓘꓶꓸ ꓠꓲꓹ ꓠꓯ꓿ ꓮ ꓡꓲ ꓐꓯ ꓠꓬ ꓬꓲ ꓠꓬ ꓕꓲ ꓞꓲꓼ ꓕꓲ ꓤꓶꓻ ꓡꓰ ꓫꓸ ꓢꓴ ꓟꓷꓼ ꓢꓴ ꓔ ꓟꓽ ꓩꓴ ꓓꓰ ꓢꓴ ꓤ ꓛꓲ ꓟꓶ ꓙꓬ ꓪ ꓔꓯ ꓖꓳ ꓦꓵˍ ꓟ ꓥ ꓟ ꓑꓶꓸ ꓓꓴ ꓬꓲ ꓔꓯ ꓔꓶ ꓗꓯꓸ ꓠꓳ-ꓐꓷ ꓒ-ꓡꓯꓸ ꓐꓯˍ ꓟ ꓕꓯ ꓡꓰ ꓔꓶ ꓗꓯꓸ ꓮꓽ ꓘꓶꓸ ꓒꓵꓽˍ ꓟ ꓡꓯꓼ ꓫꓴ ꓓꓽ ꓟ ꓖꓳ ꓡꓱ ꓟꓶ ꓡꓰ ꓢꓴ ꓬꓲ ꓤꓶꓻ ꓦꓬꓼ ꓠꓬꓲ ꓪ ꓡꓳꓹ ꓬꓰ ꓕꓯ ꓬꓲ ꓫꓵꓻ ꓐꓯ ꓬꓰˍ ꓟ ꓝꓲ ꓗꓪ ꓠꓱꓸ ꓐꓯꓼ ꓢꓴ ꓡꓰ ꓬꓲ ꓔꓯ ꓠ ꓠꓬꓲˍ ꓟ ꓕꓲ ꓘꓶꓽ ꓙꓳ꓿ ꓮ ꓟꓽꓳ꓾ ꓬꓲ ꓔꓯ ꓠꓬ ꓮꓽ ꓙꓵ ꓢꓴ ꓮ ꓟꓽꓳ ꓟ-ꓓ ꓡꓰ ꓐꓯˍ ꓥ꓿ ꓠꓴ ꓕꓲ ꓤꓶꓻ ꓡꓰ ꓪ ꓠꓴ ꓔꓯ ꓮꓽ ꓘꓶꓸ ꓠꓵ ꓮꓽ ꓟ ꓡꓰ ꓮꓽ ꓘꓶꓸ ꓠꓲꓹ ꓠꓵ ꓗꓷ ꓠꓴ ꓢꓯꓼ ꓟꓬ ꓟꓽ ꓞꓷꓹ ꓗꓷ ꓕꓯ ꓡꓰ ꓠꓴ ꓮꓽ ꓘꓶꓸ ꓙꓲˍ ꓟ ꓐꓯ ꓘꓶ ꓕꓲ ꓘꓶꓽ ꓐꓯ ꓖꓶ ꓓꓰ ꓬꓰ ꓐꓯ꓿ ꓬꓲ ꓮꓽ ꓘꓶꓸ ꓛꓲ ꓥ ꓐꓯ ꓕꓯ ꓠꓬ ꓚꓵ ꓚꓵ ꓟ ꓡꓰ ꓬꓲ ꓫꓵꓻ ꓔꓱꓹˍ ꓟ ꓪꓽ ꓘꓴ ꓜꓲꓼ ꓓꓴ ꓗꓪ ꓡ ꓞꓳ ꓬꓲ ꓟꓶꓽ ꓬꓲ ꓢꓯꓹ ꓡ ꓡꓳ꓿ ꓞꓳ ꓐꓳ ꓓꓽ ꓟ ꓐꓴ ꓞꓳ ꓓꓻ ꓐꓴ ꓮꓽ ꓟꓬ ꓡ ꓪ ꓜꓲ ꓠꓬ ꓪ ꓔꓲ ꓓꓽ ꓟ ꓐꓴ ꓛꓳꓼ ꓣꓳ ꓗꓪ ꓛꓲ ꓬꓲ ꓔꓯ ꓬꓲ ꓫꓵꓻ ꓔꓱꓹˍ ꓟ ꓜꓲꓼ ꓓꓴ ꓗꓪ ꓡ ꓐꓯ ꓖꓳ ꓡꓱ ꓐꓯˍ ꓥ꓿ ꓬꓲ ꓡꓳꓹ ꓬꓰˍ ꓟ ꓐꓯ ꓘꓶ ꓕꓲ ꓘꓶ ꓐꓯˍ ꓟ ꓠꓬ ꓮ ꓡꓲ ꓐꓯ ꓐꓯ ꓕꓯ ꓠꓬ Give to all smile. ꓮꓽ ꓙꓵ ꓢꓴ ꓔꓯ ꓪꓽ ꓧꓶ ꓖꓶ ꓐꓯ ꓠꓲꓹ ꓫꓵˍ ꓟ ꓠꓬ ꓥ ꓕ ꓑꓳꓸ ꓔꓯ ꓪꓽ ꓧꓶ ꓖꓶ ꓠꓲꓹ ꓒꓴ ꓡꓰ ꓝꓲ ꓠꓴ ꓜꓲ ꓗꓪ ꓐꓯ ꓠꓲꓹ ꓒꓴ ꓡꓰ ꓝꓲ ꓖꓳ ꓡꓱ ꓐꓯ꓿ ꓗꓴ ꓠꓬꓲ ꓣꓳ ꓤꓲ ꓣꓳ ꓦꓬꓼ ꓠꓬꓲ ꓗꓪ ꓠꓬ ꓚꓵ ꓚꓵ ꓟ ꓡꓰ ꓮꓽ ꓟ ꓔꓯ ꓟꓲ ꓠꓲꓹ ꓒꓴ ꓝꓲ ꓐ ꓡ ꓟ ꓐꓰ ꓮꓽ ꓘꓶ ꓗꓴ ꓠꓬꓲ ꓣꓳ ꓟꓲ ꓗꓹ ꓛꓲ ꓐ ꓡ ꓥꓳ ꓠꓲꓹ ꓒꓴ ꓐ ꓡ ꓥꓳ ꓐꓯ ꓟ ꓗꓴ ꓠꓬꓲ ꓬꓲ ꓪꓴꓸ ꓕꓲ ꓘꓶꓽ ꓗꓪ ꓠꓲꓹ ꓗꓹ ꓛꓲ ꓛꓲ ꓔꓬ ꓐ ꓠꓹ ꓟ ꓐꓯ ꓖꓶ ꓠꓬ ꓙꓲˍ ꓟ ꓓꓵꓽ ꓙ think the best, forgive to all ꓖ ꓖꓶ ꓢꓲ ꓠꓲ ꓓꓳ ꓢꓴ ꓡꓰ ꓐꓯˍ ꓟ ꓐꓯ ꓘꓶꓽ ꓗꓪ ꓡꓰ ꓐꓯ ꓐꓯ ꓠꓬ ꓛꓳꓽ ꓒꓯꓹ ꓛꓬ ꓖꓴ ꓔꓯ ꓟꓽ ꓖꓽ ꓖꓶ ꓐ ꓡ꓾ ꓛꓳꓽ ꓒꓯꓹ ꓛꓬ ꓖꓴ ꓔꓯ ꓞꓳꓹ ꓔ ꓟꓳ ꓐꓯˍ ꓟ ꓠꓬ ꓫꓵꓽ ꓐꓰ ꓫꓱꓸ ꓐꓯ ꓠꓬ ꓬꓲ ꓪꓽ ꓟꓽ ꓙꓽ ꓜꓲꓼ ꓟ ꓬꓲ ꓪꓽ ꓟꓽ ꓬꓰ ꓗꓴ ꓬꓲ ꓪꓽ ꓬꓰ ꓛꓬ ꓡꓰ ꓟꓽ ꓓꓵꓽ ꓙꓳ ꓗꓷ ꓙ ꓢꓲ ꓠꓬꓲ ꓣꓳ ꓠꓲꓹ ꓟ ꓣꓳ ꓤꓲ ꓔꓯ ꓘꓶꓻ ꓙꓲ ꓔꓬ ꓟ ꓡꓰ ꓐꓰ ꓫꓱꓸ ꓡꓳ ꓖꓳ ꓡꓱ ꓐꓯˍ ꓥ꓿ ꓝꓮꓲ ꓕꓲ ꓘꓶꓽ ꓠꓬ ꓡꓰ ꓐꓯ ꓐꓯ ꓠꓬ ꓖꓽ ꓖꓶ ꓐ ꓡ ꓡꓳ ꓐꓯˍ ꓟ ꓖꓽ ꓖꓶ ꓐ ꓡ ꓡꓳ ꓐꓯˍ ꓟ ꓕꓲ ꓟ ꓠꓬ ꓫꓵꓽ ꓐꓯ ꓫꓱꓸ ꓐꓯ ꓕꓯ ꓠꓬ ꓮꓽ ꓘꓶꓸ ꓪꓴꓽˍ ꓟ ꓮꓽ ꓘꓶꓸ ꓢꓯꓼ ꓙꓳˍ ꓟ ꓪꓽ ꓛꓴꓽ ꓚꓱꓹ ꓚꓱꓹ ꓕꓲ ꓫꓵꓽ ꓖꓳ ꓡꓱ ꓥ ꓡꓳ ꓖꓳ ꓡꓱ ꓐꓯˍ ꓥ꓿ ꓖꓳ ꓡꓱ ꓥꓳ꓿ ꓖꓳ ꓠꓬꓲ ꓢ ꓫꓵꓽ ꓗꓪ ꓠꓬ ꓮꓸ ꓫꓵ ꓗꓪ ꓟꓲ ꓙꓲˍ ꓕꓲ ꓒꓳꓹ ꓗꓪ ꓟꓳꓻ ꓐ ꓡ ꓝꓲ ꓐꓯˍ ꓟ positive minded, positive view ꓐꓯˍ ꓟ ꓕꓲ ꓟ ꓣꓳ ꓙꓳ ꓠ ꓔ ꓓꓳ꓿ ꓡꓲ ꓟ ꓕꓲ ꓟ ꓠꓬ Love to all. ꓮꓸ ꓙꓵ ꓔꓯ ꓠꓲꓹ ꓠꓵ ꓠꓴ ꓤꓲ ꓗꓪ ꓗꓹ ꓛꓲ ꓐ ꓡ ꓥꓳ꓿ ꓥꓪ ꓟ ꓕꓲ ꓟ ꓗꓪ ꓠꓬ ꓠ ꓠꓹ ꓗꓴꓸ ꓖꓶ understanding ꓐꓯˍ ꓟ ꓮꓸ ꓟ ꓔꓯ ꓠ ꓠꓹ ꓗꓴꓸ ꓖꓶ ꓐꓯˍ ꓡꓳ꓿ ꓡꓳꓹ ꓬꓰ ꓟ ꓞꓳ ꓟ ꓕꓲ ꓟ ꓠꓬ ꓢꓯꓼ ꓟꓯ offer or help ꓬꓲ ꓙ ꓐꓰ ꓖꓶ ꓠꓴ ꓤꓲ ꓗꓪ ꓗꓹ ꓛꓲ ꓐ ꓡ ꓥꓳ ꓐꓰ ꓐꓯ꓿ ꓮꓽ ꓙꓵ ꓢꓴ ꓚꓲ ꓛꓬ ꓤꓲ ꓗꓪ ꓗꓹ ꓛꓲ ꓐ ꓡ ꓟ ꓤꓲ ꓒꓲꓼ ꓡ ꓝꓲ ꓐꓰ ꓮꓽ ꓙꓵ ꓢꓴ ꓔꓯ ꓐꓹ ꓐ ꓪꓴ-ꓢ ꓖꓶ ꓥꓳ ꓙꓱꓽ ꓖꓶ ꓢꓲ ꓫꓸ ꓟ ꓡꓳ꓿